ꓧꓪ ꓧꓪ ꓟꓸ ꓒ꓾ ꓟꓸ ꓒ ꓖꓶ ꓠꓬꓲ ꓜꓽ ꓦꓴ ꓥꓯ ꓟꓬ ꓟꓬ ꓘꓶꓸ ꓗꓸ ꓛꓲ ꓡꓳ꓿ ꓧꓪ ꓧꓪ꓿ ꓠꓴ ꓥꓯ ꓟꓸ ꓒ ꓚꓱꓹ ꓔꓯ ꓧꓶꓸ ꓕꓯ ꓮ ꓔꓯ ꓐꓰ ꓟꓸ ꓓꓴ ꓬꓲ ꓡꓯ꓿ ꓥ ꓟꓲ ꓠꓽ ꓠꓬ ꓢꓯꓸ ꓠꓳ ꓟꓬ ꓥ ꓜꓽ ꓣꓳ ꓓꓶ꓾ ꓜꓽ ꓣꓳ ꓫꓵꓽ ꓥ꓾ ꓔꓲ ꓗꓪ ꓟꓲ ꓬꓰ ꓓꓴ ꓟ ꓠꓽ ꓓꓰ ꓞꓲ ꓘꓳꓼ ꓗꓸ ꓔꓯ ꓡꓳꓼ ꓡ ꓪ꓿ ꓘꓶꓽ ꓡꓰ ꓢ ꓓ ꓐꓯ ꓟ ꓕꓲ ꓟ ꓠꓽ ꓮꓸ ꓫꓵ ꓟꓸ ꓟꓲ ꓥ꓿ ꓕꓲ ꓟ ꓘꓶꓽ ꓡꓰ ꓢ ꓓ ꓟꓬ ꓓꓴ ꓟ ꓠꓽ ꓠꓲ Center for Learning Alternative for Youth ꓐꓰ ꓢꓲ ꓠꓲ ꓐꓱ ꓫꓵꓽ ꓥ꓿ ꓕꓲ ꓟ ꓠꓽ ꓠꓲ CLAY ꓘꓶꓽ ꓡꓰ ꓐꓰ ꓢꓲ ꓟꓲ ꓗꓴ ꓦ ꓥ꓿ ꓕꓲ ꓟ ꓠꓽ ꓠꓲ ꓞꓳ ꓡꓰ ꓐꓰ ꓶ ꓟ ꓥ ꓬꓲ ꓫꓵꓽ ꓬꓲ ꓖꓰ ꓮ ꓟꓯꓹ ꓫꓵꓽ ꓕꓱ ꓡꓰ ꓟꓲ ꓠꓯ ꓢꓲ ꓠꓲ ꓢꓳ ꓓꓴ ꓬꓲ ꓖ ꓞꓳ ꓡꓰ ꓐꓰ ꓶ ꓫꓬꓹ ꓪꓴꓸ ꓫꓵꓽ ꓢꓯꓸ ꓓ ꓕꓲ ꓟ ꓥ꓿ ꓟꓸ ꓒ ꓥꓯ ꓔꓲ ꓗꓪ ꓘꓶꓽ ꓡꓰ ꓢ ꓓ ꓔꓲ ꓗꓪ ꓠꓯꓸ ꓟ ꓥ ꓮꓸ ꓫꓵ ꓟꓲ ꓔꓲ ꓒꓳꓹ ꓗꓪ ꓟꓲ ꓬꓲ ꓠꓬ ꓥ ꓟꓸ ꓒ ꓥ꓿ ꓥꓪ ꓠꓽ ꓠꓬ ꓔꓲ ꓗꓪ admin officer ꓗꓪ ꓟꓲ ꓬꓰ ꓢꓲ ꓔꓯ ꓮꓽ ꓙꓵ ꓔꓯ ꓙꓵꓽ ꓚꓱꓹ ꓗꓪ ꓪꓴꓸ ꓔꓲ ꓒꓳꓹ ꓗꓪ ꓟꓲ ꓬꓲ ꓠꓬ ꓥ꓿ ꓔꓲ ꓗꓪ ꓘꓶꓽ ꓡꓰ ꓢ ꓓ ꓐꓯ ꓟ ꓗꓪ ꓟꓲ ꓬꓰ ꓟ ꓔꓯ ꓮ ꓔꓲ ꓐꓰ ꓟꓸ ꓖꓶ ꓡꓯ ꓟꓸ ꓒ꓿ ꓔꓲ ꓗꓪ ꓘꓶꓽ ꓡꓰ ꓢ ꓓ ꓗꓪ ꓠꓽ ꓠꓬ ꓗꓽ ꓓ ꓐꓰ ꓢꓲ ꓠꓲ ꓔꓲ ꓗꓪ ꓟꓲ ꓚꓱꓹ ꓟꓽ ꓓ ꓟ ꓡꓲ ꓚꓱꓹ ꓟꓲ ꓬꓰ ꓥ꓿ ꓡꓲ ꓚꓱꓹ ꓠꓽ ꓠꓲ ꓠꓽ ꓐ ꓕꓲ ꓟ ꓠꓽ ꓠꓲ ꓔꓲ ꓗꓪ ꓞꓳ ꓡꓰ ꓐꓰ ꓶ ꓔꓲ ꓗꓪ ꓪꓴꓸ ꓓꓵ ꓣꓳ ꓟꓸ ꓟꓲ ꓡꓲ-ꓓꓽ-ꓫꓲ ꓐꓰ ꓢꓲ ꓠꓲ ꓪꓴꓸ ꓟ ꓔꓯ ꓢ ꓟ ꓢ ꓟ ꓪꓴꓸ ꓡꓲ ꓟ ꓓꓳ ꓫꓵ ꓙꓳ ꓥ꓿ ꓔꓲ ꓗꓪ ꓔꓲ ꓔꓯ ꓟ ꓥ ꓕꓲ ꓡꓰ ꓢꓳ ꓜꓲ ꓓꓴ ꓕꓲ ꓚꓱꓹ ꓠꓽ ꓐ ꓠꓬꓲ ꓟ ꓠꓽ ꓠꓲ ꓔꓲ ꓗꓪ ꓙꓵꓽ ꓚꓱꓹ ꓟ ꓔꓯ ꓕꓲ ꓚꓱꓹ ꓕꓽ ꓢꓲ ꓗꓪ ꓕꓲ ꓟ ꓠꓽ ꓠꓲ ꓔꓲ ꓗꓪ ꓛꓲ ꓫꓳ ꓡꓰ ꓫꓳ ꓢꓴ ꓔꓯ ꓟ ꓥ ꓠꓸ ꓑꓳ ꓟꓽ ꓐꓯ ꓙ ꓢꓴ ꓔꓯ ꓕꓶꓽ ꓟ ꓖꓳ ꓫꓵ ꓗꓷ ꓔꓲ ꓗꓪ ꓕꓲ ꓛꓱꓽ ꓬꓰ ꓥ ꓟ ꓖꓶ ꓕꓽ ꓢꓲ ꓮ ꓟꓶ ꓕꓲ ꓟ ꓠꓽ ꓠꓬ ꓔꓲ ꓗꓪ ꓮ ꓬꓹ ꓬꓹ ꓚꓳ ꓔꓲ ꓗꓪ ꓢꓳ ꓡ ꓟ ꓖꓬ ꓢꓴ ꓟ ꓥ ꓛꓲ ꓡ ꓟ ꓖꓬ ꓢꓴ ꓞꓳ ꓡꓰ ꓔꓶ ꓠꓬꓲ ꓟ ꓔꓶ ꓟ ꓗꓪ ꓬꓲ ꓐ ꓙ ꓟ ꓥ ꓗꓪ ꓠꓯꓸ ꓐꓯ ꓗꓪ ꓙ ꓡꓰ ꓚꓳ ꓚꓳ ꓢꓲ ꓠꓲ ꓗꓪ ꓬꓲ ꓫꓵꓹ ꓖꓲ ꓟ ꓣꓳ ꓬꓲ ꓫꓵꓹ ꓖꓶ ꓡꓰ ꓡꓲ ꓚꓱꓹ ꓚꓳ ꓥ ꓗꓪ꓿ ꓘꓶꓽ ꓡꓰ ꓢ ꓓ ꓔꓲ ꓗꓪ ꓠꓽ ꓠꓲ ꓮ ꓡꓲ ꓔꓳꓸ ꓫꓵꓽ ꓔꓯ ꓮ ꓘꓴꓻ ꓣꓴ ꓥ ꓠꓯꓸ ꓑ ꓥ ꓟꓽ ꓞꓲ ꓮ ꓡꓲ ꓔꓳꓸ ꓫꓵꓽ ꓢꓳ ꓡ ꓥ꓿ ꓔꓲ ꓗꓪ ꓠꓽ ꓠꓬ ꓞꓳ ꓡꓰ ꓐꓰ ꓕꓽ ꓠꓬ ꓮ ꓡꓲ ꓟ ꓖꓶ ꓢꓳ ꓪ ꓓ ꓥ ꓔꓲ ꓗꓪ ꓟ ꓥ꓿ ꓐꓳ ꓓ ꓢꓳ ꓖꓶ ꓢꓳ ꓡ ꓠꓯꓸ ꓐꓯ ꓮ ꓘꓣꓲ-ꓫꓬꓼ ꓟ ꓥ ꓣꓳ ꓦ ꓡꓱ ꓢꓴ ꓖꓶ ꓟꓰ ꓞꓳ ꓤ ꓬꓲ ꓫꓵꓽ ꓬꓲ ꓖꓰ ꓮꓽ ꓙꓵ ꓢꓳ ꓡꓰ ꓢꓳ ꓪ ꓓ ꓥ ꓗꓪ ꓓ ꓠꓲ꓿ ꓠꓬꓲ ꓠꓬꓲ ꓥꓪ ꓢꓷꓸ ꓟꓴ ꓢꓯꓸ ꓟ ꓙꓲ ꓔꓯ ꓟꓸ ꓒ ꓠꓲ ꓟꓸ ꓖꓶ ꓡ ꓟ ꓐꓳ ꓓꓴ ꓠꓲ ꓟꓸ ꓒ ꓔꓯ ꓥ ꓟꓬ ꓘꓶꓻ ꓫ ꓟꓳ ꓪ꓿ ꓮ ꓘꓶꓻ ꓫ ꓟꓳ ꓪ ꓣꓳ ꓡꓲ ꓢꓴ ꓮ ꓪꓰ ꓢ ꓪꓰ ꓢꓲ ꓔꓯ ꓟꓲ ꓮ ꓘꓶꓻ ꓫ ꓟꓳ꓿